ꓮꓽ ꓙꓵ ꓢꓴ ꓧꓪ ꓧꓪ ꓥꓪ ꓟꓽ ꓦ ꓟꓽ ꓦ ꓑ ꓙꓽ ꓟ ꓔꓯ ꓐꓬꓱꓽ ꓕꓲ ꓚꓱꓹ ꓔꓯ ꓢꓷꓸ ꓙ ꓟꓳ ꓙ ꓩꓴ ꓡ ꓥꓳ꓿ ꓕꓲ ꓟ ꓔꓯ ꓐꓬꓱꓽ ꓟ ꓠꓬ ꓬꓲ ꓙꓽ ꓙꓳˍ ꓟꓽ ꓙꓳˍ ꓐꓯ ꓟꓽ ꓟꓽ ꓢꓷꓸ ꓐꓯ ꓡꓰ ꓕꓲ ꓟ ꓔꓯ ꓐꓬꓱꓽ ꓔꓯ ꓥꓪ ꓠꓽ ꓬꓲ ꓐꓽ ꓙꓽ ꓙꓽ ꓙꓳˍ ꓥꓳ ꓐꓰ ꓙꓵꓽ ꓔꓬ ꓡꓳ꓿ ꓮꓸ ꓫꓵ ꓔ ꓢꓲ ꓥ ꓐꓯ ꓠꓬ ꓣꓳ ꓛꓲ ꓗꓪ ꓟꓽ ꓓꓴꓽ ꓙꓽˍ ꓟ ꓙꓳˍ ꓟ ꓑꓶꓸ ꓓꓴ ꓥꓳ꓿ ꓥꓪ ꓢꓷꓸ ꓙ ꓟꓳ ꓙ ꓠꓲꓹ ꓫꓵˍ ꓟ ꓔꓯ ꓐꓬꓱꓽ ꓟ ꓠꓬ ꓦꓶꓽ ꓟꓴꓽ ꓗꓪ ꓟ ꓮꓽ ꓘꓶꓸ ꓫꓸ ꓔꓬ ꓟ ꓕꓲ ꓦꓲ ꓢꓴ ꓙꓳˍ ꓡꓳ꓿ ꓖꓳ ꓕꓲ ꓦꓲ ꓟ ꓗꓪ ꓤ ꓠꓱ ꓠꓬꓲ ꓣꓳ ꓠꓬꓲˍ ꓡꓳ꓿ ꓖꓳ ꓕꓲ ꓦꓲ ꓢꓴ ꓠꓬ ꓟꓬꓱꓽ ꓮꓽ ꓘꓶꓸ ꓢꓯꓼ ꓕꓴ ꓔꓬ ꓟꓲ ꓤ ꓡꓳꓼ ꓗꓪ ꓛꓲ ꓡꓰ ꓪˍ ꓡꓳ꓿ ꓬꓲ ꓤ ꓬꓲ ꓠꓴ ꓠꓬ ꓫꓸ ꓔꓬ ꓐꓯ ꓡꓰ ꓢꓷꓸ ꓠꓲꓹ ꓕꓳ ꓶ ꓗꓪ ꓮꓽ ꓘꓶꓸ ꓓꓻˍ ꓡꓳ꓿ ꓬꓲ ꓤ ꓟꓶ ꓢꓳꓽ ꓛꓬ ꓠꓬ ꓕꓳ ꓶ ꓢꓪꓸ ꓟ ꓡꓰ ꓫꓴˍ ꓐꓰ ꓟꓳꓽ ꓕꓲ ꓔꓶ ꓖꓶ ꓓꓴ ꓢꓳ ꓪ ꓢꓲ ꓟꓬꓱꓽ ꓬꓰ ꓔꓬ ꓡꓳ꓿ ꓢꓳꓽ ꓛꓬ ꓠꓽ ꓫꓸ ꓔꓬ ꓟ ꓕꓲ ꓦꓲ ꓢꓴ ꓥ ꓢꓲ ꓬꓲ ꓔꓯ ꓮꓽ ꓘꓶꓸ ꓠꓲꓹ ꓠꓴˍ ꓐꓰ ꓐꓯ ꓡ ꓢꓴ ꓟꓽ ꓠꓬꓲ ꓢꓲ 25 ꓘꓳꓼ ꓞꓲ ꓬꓲ ꓔꓯ ꓠꓴˍ ꓢꓴ ꓟꓽ ꓠꓬꓲ꓿ ꓬꓲ ꓮꓸ ꓪꓴꓸˍ ꓐꓰ ꓖꓴ ꓡꓲ ꓔꓲ ꓥ ꓡꓳ꓿ ꓣꓳ ꓐꓱ ꓶ ꓕꓲ ꓦꓲ ꓢꓴ ꓠꓬꓹ ꓔꓬ ꓪ ꓠꓽ ꓒꓴ ꓟꓽ ꓙꓳˍ ꓢꓲ ꓮ ꓡꓲ ꓟ ꓡꓲ ꓬꓲ ꓔꓯ ꓡꓯꓼ ꓒꓯꓹ ꓢ ꓠꓲꓹ ꓫꓵˍ ꓟ ꓟꓽ ꓠꓬꓲ꓿ ꓕꓲ ꓦꓲ ꓕꓯ ꓬꓲ ꓐꓹ ꓐꓯ ꓐꓰ ꓬꓲ ꓟꓹ ꓟ ꓮꓽ ꓘꓶꓸ ꓓꓴꓽ ꓙꓽ ꓮꓸ ꓫꓵ ꓟ ꓠꓬ ꓐꓯ ꓕꓽ ꓠꓲ ꓬꓲ ꓞꓲꓼ 60 ꓘꓳꓼ ꓙꓳˍ ꓟ ꓢꓳ ꓟꓳꓽ ꓕꓲ ꓣꓳ ꓠꓬ ꓬꓲ ꓤ ꓟꓶ ꓔꓯ ꓡꓯꓼ ꓒꓯꓹ ꓢ ꓠꓲꓹ ꓫꓵˍ ꓟ ꓐꓯ ꓡ ꓡꓳ꓿ ꓖꓳ ꓞꓳ ꓟꓳꓽ ꓠꓬ ꓮꓽ ꓘꓶꓸ ꓡꓳ ꓑꓸ ꓟ ꓞꓳ ꓟꓳꓽ ꓕꓲ ꓣꓳ ꓥꓳ꓿ ꓮꓽ ꓘꓶꓸ ꓫꓸ ꓔꓬ ꓟ ꓢꓳꓽ ꓛꓬ ꓔꓯ ꓐꓹ ꓐꓯ ꓐꓰ ꓟꓹ ꓟ ꓠꓬ ꓮꓸ ꓫꓵ ꓡꓲ ꓟꓽ ꓬꓰ ꓖꓴ ꓡꓲ ꓗ ꓬꓰˍ ꓡꓳ꓿ ꓢꓳꓽ ꓛꓬ ꓔꓯ ꓠꓲꓹ ꓠꓴˍ ꓐꓯ ꓡ ꓟ ꓢꓳ ꓟꓳꓽ ꓟ ꓠꓬ ꓮꓽ ꓘꓶꓸ ꓡꓳ ꓑꓸ ꓐꓯ ꓡꓰ ꓮꓽ ꓘꓶꓸ ꓟꓳꓽ ꓔꓬ ꓟ ꓢꓳ ꓟꓳꓽ ꓒ ꓟ ꓥ ꓢꓲ ꓬꓲ ꓤ ꓠꓴ ꓔꓯ ꓖꓴ ꓠꓹ ꓟ ꓫꓸ ꓠꓬꓲˍ ꓡꓳ꓿ ꓮꓽ ꓘꓶꓸ ꓡꓳ ꓑꓸ ꓟ ꓢꓳ ꓟꓳꓽ ꓒ ꓡ ꓙꓰˍ ꓕꓯ ꓬꓲ ꓤ ꓠꓴ ꓢꓳꓽ ꓛꓬ ꓔꓯ ꓘꓴ ꓢꓲ ꓐꓯ ꓟꓸ ꓡꓳ꓿ ꓬꓲ ꓔꓯ ꓠꓴˍ ꓐꓯ ꓡ ꓟ ꓢꓳ ꓟꓳꓽ ꓒ ꓔꓯ ꓬꓲ ꓞꓲꓼ ꓟ ꓐ ꓙꓽ ꓪ ꓕꓯ ꓮ ꓡꓲꓽˍ ꓡꓳ꓿ ꓖꓴ ꓡꓲ ꓢꓳ ꓟꓳꓽ ꓒ ꓔꓯ ꓡꓯꓼ ꓒꓯꓹ ꓢ ꓠꓹ ꓟ ꓔꓯ ꓮꓽ ꓟꓶ ꓢꓲ ꓢꓳꓽ ꓛꓬ ꓮꓽ ꓘꓶꓸ ꓠꓲꓹ ꓟ ꓫꓸ ꓠꓬꓲˍ ꓡꓳ꓿ ꓖꓳ ꓡꓱ ꓥ ꓟꓲ ꓟꓵꓽ ꓮꓽ ꓘꓶꓸ ꓬꓲꓻ ꓠꓬꓹ ꓐꓯ ꓡꓰ ꓫꓸ ꓔꓬ ꓗꓪ ꓟ ꓬꓲ ꓐꓰ ꓟꓽ ꓢꓯꓸ ꓪ ꓟ ꓣꓳꓽ ꓐꓹ ꓐ ꓬꓲ ꓐꓰ ꓣꓳꓽ ꓟꓹ ꓟ ꓔꓯ ꓛꓳꓽ ꓢꓲ ꓬꓲ ꓔꓯ ꓓꓴꓽ ꓙꓽ ꓞꓲꓼ ꓔ ꓟ ꓮꓽ ꓘꓶꓸ ꓪꓴꓽˍ ꓟ ꓟꓵꓽ ꓥ ꓟ ꓬꓲ ꓓꓴꓽ ꓙꓽ ꓪ ꓡꓳ꓿ ꓖꓳ ꓡꓱ ꓡꓯꓼ ꓒꓯꓹ ꓢ ꓔ ꓟ ꓔꓯ ꓬꓲ ꓡꓰ ꓘꓳ ꓣꓸ ꓞꓹ ꓠꓲ ꓬꓲ ꓐꓹ ꓐ ꓬꓲ ꓟꓹ ꓟ ꓬꓲ ꓐꓰ ꓬꓲ ꓮꓸ ꓪꓴꓸ ꓡꓰ ꓗꓹ ꓛꓲ ꓐꓰ ꓠꓬꓹ ꓪ ꓥꓳ꓿ ꓖꓳ ꓡꓱ ꓙꓽ ꓟꓶ ꓢꓲ ꓥꓶ ꓠꓬꓲˍ ꓡꓳ꓿ ꓠꓯꓸ ꓠꓯꓸ ꓞꓲ ꓡ ꓕꓯ ꓔꓳ ꓛꓬ ꓐꓰ ꓡꓯꓼ ꓒꓯꓹ ꓢ ꓔꓴ ꓔꓯ ꓘꓳ ꓣꓴ ꓩ ꓡꓳ꓿ ꓖꓳ ꓡꓱ ꓡꓯꓼ ꓒꓯꓹ ꓢ ꓔꓴ ꓡꓰ ꓕꓯ ꓬꓲ ꓪꓴꓸ ꓟꓶ ꓘꓶꓽ ꓕꓯ ꓢꓳ ꓛꓬ ꓠꓬ ꓙꓴ ꓡꓰ ꓠꓬꓲˍ ꓡꓳ꓿ ꓖꓳ ꓡꓱ ꓙꓴ ꓠꓬꓹ ꓕꓯ ꓢꓳ ꓛꓬ ꓕꓲ ꓦꓲ ꓢꓴ ꓠꓬ ꓬꓲ ꓙꓰ ꓞꓲꓼ ꓓꓴ ꓓꓴꓽ ꓬꓰ ꓢꓲ ꓮ ꓟꓶ ꓟꓶ ꓟꓽ ꓓꓳ ꓡ ꓡꓳ꓿ ꓖꓳ ꓡꓱ ꓢꓲ ꓢꓳ ꓛꓬ ꓠꓽ ꓬꓲ ꓕꓲ ꓦꓲ ꓢꓴ ꓔꓯ ꓙꓲꓽ ꓫꓸ ꓠꓬꓹ ꓔꓬ ꓕꓯ ꓬꓲ ꓙꓰ ꓞꓲꓼ ꓗꓪ ꓗꓪ ꓐꓰ ꓞꓳ ꓡꓰ ꓒ ꓕꓲ ꓣꓳ ꓓꓳ ꓡ ꓡꓳ꓿ ꓬꓲ ꓠꓽ ꓮꓽ ꓘꓶꓸ ꓙꓴ ꓡꓰ ꓬꓰ ꓢꓲ ꓬꓲ ꓒꓴ ꓔꓯ ꓝꓲ ꓩ ꓡꓳ꓿ ꓖꓳ ꓕꓯ ꓖꓳ ꓞꓳ ꓡꓰ ꓠꓬ ꓬꓲ ꓔꓯ ꓫꓸ ꓪ ꓕꓱ ꓡ ꓕꓯ ꓬꓲ ꓕꓲ ꓦꓲ ꓢꓴ ꓔꓯ ꓢꓯꓼ ꓡꓰ ꓪꓽ ꓠꓬꓹ ꓢꓲ ꓢꓳ ꓛꓬ ꓠꓽ ꓮꓽ ꓘꓶꓸ ꓦꓶꓸ ꓡꓰˍ ꓡꓳ꓿ ꓖꓳ ꓞꓳ ꓡꓰ ꓠꓬ ꓮꓽ ꓘꓶꓸ ꓐꓬ ꓟ ꓞꓳ ꓡꓰ ꓕꓲ ꓣꓳ ꓗ ꓠꓬꓹ ꓡꓳ꓿ ꓖꓳ ꓡꓱ ꓢꓲ ꓖꓳ ꓞꓳ ꓡꓰ ꓐꓰ ꓢꓳ ꓛꓬ ꓠꓬ ꓮꓽ ꓘꓶꓸ ꓗꓸ ꓛꓲ ꓠꓲꓹ ꓒ ꓟ ꓕꓲ ꓦꓲ ꓢꓴ ꓗ ꓬꓰˍ ꓡꓳ꓿ ꓥꓪ ꓐꓯ ꓟꓸ ꓖꓶ ꓠꓲꓹ ꓫꓵˍ ꓟ ꓔꓲ ꓐꓬꓱꓽ ꓠꓬ ꓕꓲ ꓗꓪ ꓖꓴ ꓡꓰ ꓣꓳ ꓪ꓿ ꓣꓳ ꓪꓴꓻ ꓮꓽ ꓙꓵ ꓢꓳ ꓤ ꓕꓲ ꓣꓳ ꓔꓯ ꓕꓲ ꓢꓲ ꓗꓪ ꓡꓰ ꓛꓳꓽ ꓢꓲ ꓕꓽ ꓐꓰ ꓠꓬꓲ ꓡꓰ ꓠꓲꓹ ꓟ ꓢꓲꓽ ꓫꓬ ꓟ ꓡꓰ ꓮꓽ ꓘꓶꓸ ꓙꓲˍ ꓟ ꓥ ꓡꓳ꓿ ꓖꓳ ꓡꓱ ꓢꓲ ꓣꓳ ꓮꓸ ꓫꓵ ꓗ ꓠꓬꓹ ꓟꓲ ꓙꓲˍ ꓟ ꓚꓱꓹ ꓔꓯ ꓡꓰ ꓢꓯꓼ ꓕꓴ ꓠꓬꓲ ꓕꓽ ꓙꓲˍ ꓟ ꓔꓯ ꓡꓰ ꓪ ꓥꓳ꓿ ꓖꓳ ꓟ ꓔꓯ ꓢꓷꓸ ꓢꓲ ꓠꓲꓹ ꓟ ꓙꓵꓻ ꓠ ꓗꓹ ꓡꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓢꓶ ꓙ ꓟꓳ ꓙ ꓩꓴ ꓡ ꓟ ꓔꓯ ꓥꓪ ꓐꓲ ꓕꓳ ꓪ ꓢꓯꓼ ꓕꓴ ꓪ ꓡꓰ ꓢꓲ ꓡꓯ꓿